ꓮꓽ ꓙꓵ ꓢꓴ ꓔꓯ ꓧꓪꓸ ꓧꓪ ꓗꓴꓷꓼ ꓘꓴꓽ ꓗꓪ ꓟ ꓘꓴ ꓜꓲ ꓞꓳ ꓓꓳꓽ ꓔꓯ ꓐꓯ ꓑꓶ ꓩꓴ ꓡ ꓥꓳ꓿ ꓑꓳ ꓟꓳ ꓫ ꓢꓲ ꓠ ꓗ-ꓕꓳ-ꓡꓲ ꓘꓴ ꓜꓲ ꓞꓳ ꓗꓪ ꓐꓰ ꓧꓳꓽ ꓪꓴꓸ ꓟꓴ ꓢꓲ IDP ꓗꓯꓸ ꓗꓪ ꓚꓲꓸ ꓡ ꓢꓴ ꓡ ꓞꓳ ꓐꓴ ꓔꓯ ꓦꓲ ꓬꓲ ꓫꓵꓼ ꓫꓬꓹ ꓖꓶˍ ꓟ ꓓꓳꓽ꓿ ꓑꓳ ꓟꓳ ꓫ ꓢꓲ ꓠ ꓗ-ꓕꓳ-ꓡꓲ ꓘꓴ ꓜꓲ ꓞꓳ KMSS ꓗꓪ ꓐꓰ ꓧꓳꓽ ꓪꓴꓸ ꓟꓴ ꓢꓲ ꓑꓳ ꓟꓳ ꓡꓳ ꓒꓱ ꓡꓳ ꓔ ꓟꓲ ꓢ ꓕꓶꓻ ꓗꓪ ꓙꓳˍ ꓟ IDP ꓗꓯꓸ ꓗꓪ IDP ꓗꓯꓸ ꓗꓪ ꓚꓲꓸ ꓡ ꓢꓴ ꓡ ꓞꓳ ꓐꓴ ꓐꓱ ꓶ ꓦꓲ ꓬꓲ ꓫꓵꓼ ꓫꓬꓹ ꓖꓶ ꓗꓷꓳ ꓐꓰ ꓢꓷ ꓪ ꓓꓻˍ ꓡꓳ꓿ IDP ꓗꓯꓸ ꓗꓪ ꓡ ꓞꓳ ꓬꓲ ꓫꓵꓼ ꓚꓲꓸ ꓡ ꓢꓴ ꓠꓬ ꓞꓳ 81 ꓦꓲ ꓥ ꓢꓲ ꓡ ꓞꓳ ꓠꓬ 70 ꓣꓳ ꓥꓳ ꓐꓰ KMSS ꓑꓳ ꓟꓳ ꓩꓲ-ꓢꓲ-ꓐꓴ ꓑꓰꓸ ꓛꓲ ꓗꓪ ꓐꓳ ꓔ ꓡꓳ꓿ ꓟꓶ ꓙꓲ ꓠꓽ ꓢ ꓢꓲ ꓠꓽ ꓗ-ꓔꓳ-ꓡꓲ ꓘꓴ ꓜꓲ ꓞꓳ ꓗꓪ ꓪꓴ-ꓢ ꓟꓲꓽ ꓟꓯꓻ ꓔꓬ ꓟ ꓔꓲ ꓒ ꓟꓯꓻ-ꓗꓷ ꓟꓲ ꓮꓳ ꓟꓽ ꓣꓯꓼ ꓘꓴ ꓢꓯꓸ ꓟꓲ ꓠꓲ ꓗꓪ ꓐꓰ ꓧꓪꓽ ꓗꓳ ꓓꓵꓽ ꓡꓳꓹ ꓬꓰˍ ꓟ ꓓꓳꓽ꓿ ꓗꓳ ꓡꓳ ꓬꓰˍ ꓟ 8 ꓦ ꓟ 8 ꓠꓬꓲ 2020 ꓘꓳꓼ ꓠꓽ 6 ꓠꓬꓲ ꓕꓯ ꓟꓶ ꓙꓲ ꓠꓽ ꓢ ꓢꓲ ꓠꓽ ꓗ-ꓕꓳ-ꓡꓲ ꓘꓴ ꓜꓲ ꓞꓳ ꓗꓪ ꓪꓴ-ꓢ ꓟꓲꓽ ꓟꓯꓻ ꓔꓬ ꓟ ꓔꓲ ꓒ ꓟꓯꓻ-ꓗꓷ ꓟꓲ ꓮꓳ ꓟꓽ ꓣꓯꓼ ꓘꓴ ꓢꓯꓸ ꓬꓲ ꓘꓳꓼ 56 ꓘꓳꓼ ꓪꓴ-ꓢ ꓟꓲꓽ ꓟꓯꓻˍ ꓟ 25 ꓘꓳꓼ ꓠꓬ ꓟꓶ ꓙꓲ ꓠꓽ ꓢ ꓢꓲ ꓠꓽ ꓗ-ꓕꓳ-ꓡꓲ ꓘꓴ ꓜꓲ ꓞꓳ ꓗꓪ ꓙꓳˍ ꓟ ꓟꓲ ꓡꓲ ꓬꓽ ꓪꓽ ꓘꓴ ꓦꓲ ꓗꓪ ꓔꓬ ꓕꓯ ꓟꓲ ꓠꓲ ꓗꓪ ꓐꓰ ꓧꓪꓽ ꓗꓳ ꓓꓵꓽ ꓡꓳꓹ ꓬꓰꓳ꓿ ꓔꓲ ꓒ ꓟꓯꓻ-ꓗꓷ ꓟꓲ ꓮꓳ ꓟꓽ ꓣꓯꓼ ꓘꓴ ꓢꓯꓸ ꓐꓱ ꓶ ꓟꓶ ꓙꓲ ꓠꓽ ꓢ ꓢꓲ ꓠꓽ ꓗ-ꓕꓳ-ꓡꓲ ꓘꓴ ꓜꓲ ꓞꓳ ꓔꓯ ꓧꓳꓽ ꓪꓴꓸ ꓟꓴ ꓔꓬ ꓢꓴ ꓔꓲ ꓒ ꓓꓽ ꓩ-ꓣ-ꓢꓲ ꓓꓳ ꓔꓽ ꓐꓲ ꓔꓲ ꓒ ꓐꓴ ꓠꓬ 8 ꓦ ꓟ 10 ꓠꓬꓲ 2020 ꓘꓳꓼ ꓠꓽ 1 ꓠꓬꓲ ꓕꓯ ꓔꓲ ꓒ ꓟꓯꓻ-ꓗꓷ ꓟꓲ ꓮꓳ ꓐꓱ ꓶ ꓟꓲ ꓢ ꓔꓲ ꓖꓶ ꓪꓽ ꓘꓴ ꓖꓶ ꓢꓲ ꓠꓬꓲ ꓣ ꓓ ꓖꓳ ꓗ-ꓕꓳ-ꓡꓲ ꓡꓯꓼ ꓜꓳ ꓔꓳ ꓗꓪ ꓔꓴ ꓗꓷꓳ ꓐꓰ ꓢꓷ ꓪ ꓓꓻˍ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿